12 ꓦ ꓐ ꓬꓲ ꓘꓴꓽ ꓠꓯꓸꓼ ꓗꓪ ꓮꓽ ꓙꓵ ꓢꓴ ꓔꓯ ꓗꓹ ꓛꓲˍ ꓟ ꓐꓰ ꓢꓲ ꓡꓲ ꓟ ꓟꓶ ꓡꓰ ꓝꓲ꓿ ꓠꓬꓲ ꓟꓲ ꓟꓶꓽ ꓘꓶꓽ ꓙꓵꓹ ꓕꓱ ꓟ ꓠꓯꓸꓼ ꓗꓪ ꓬꓰ-ꓢꓴ ꓟꓲ ꓠꓯ ꓗꓪ ꓡꓻ ꓕꓯ ꓠꓬꓲꓽ ꓫꓵꓼ ꓘꓳ ꓣꓴ ꓟꓶ ꓓꓴ ꓙꓳˍ ꓥ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓗꓹ ꓛꓲˍ ꓟ ꓓꓳꓽˍ ꓟꓲ ꓙꓳˍ꓾ ꓠꓲꓹ ꓫꓸ ꓓꓴˍ ꓟꓲ ꓙꓳˍ꓾ ꓪꓴꓽ ꓧꓶ ꓓꓴˍ ꓟꓲ ꓙꓳˍ꓾ ꓠꓲꓹ ꓟ ꓢ ꓓꓴˍ ꓟꓲ ꓙꓳˍ ꓕꓱ ꓡꓱ ꓫꓵꓽ ꓠꓬꓲꓽ ꓟ ꓕꓱ ꓡꓱ ꓔꓯꓹ ꓡ ꓐꓷˍ꓿ ꓬꓰ-ꓢꓴ ꓟꓲ ꓠꓯ ꓓꓰ ꓗꓪ ꓧꓪꓽ ꓖꓳ ꓓꓱ ꓒꓬꓱꓼ ꓡ ꓢꓲ ꓠꓲ ꓫꓵꓽ ꓙꓳ ꓧꓪꓽ ꓙꓳ ꓢꓴ ꓗꓳ ꓡꓳ ꓗꓪ ꓟ-ꓡꓲ ꓖꓳ ꓓꓱ ꓗꓪ ꓜꓽ ꓶꓻ ꓡꓰ ꓢꓲ ꓜꓽ ꓕꓲ ꓣꓳ ꓦꓵꓻ ꓡ ꓕꓯ ꓬꓲ ꓠꓲ ꓔꓯꓹ ꓡ ꓟ ꓠꓬꓲꓽ ꓘꓶꓽ ꓕꓱ ꓡꓱ ꓔꓯꓹ ꓡ ꓓꓴ ꓙꓳˍ ꓐꓷ꓿ ꓠꓬꓲꓽ ꓫꓵꓽ ꓟꓲ ꓠꓯ ꓞꓳ ꓤ ꓐꓱ ꓶ ꓠꓬꓲꓽ ꓫꓵꓽ ꓔꓯꓹ ꓡ ꓥ ꓐꓯˍ ꓟ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓟ ꓠꓬ ꓗꓹ ꓛꓲˍ ꓟ ꓓꓳꓽ ꓔꓯꓹ ꓡ ꓢꓴ ꓥ ꓪ꓿ ꓡꓴꓽ ꓘꓹ 4 ꓕꓱ 18 ꓝꓲꓸ ꓗꓪ꓾ ꓡꓴꓽ ꓘꓹ ꓕꓳ ꓶ 4 ꓕꓱ 18 ꓝꓲꓸ ꓗꓪ ꓕꓱ ꓡꓱ ꓐꓳ ꓔ ꓡꓳ꓿ ꓢꓲ ꓒꓽ ꓬꓲ ꓦ ꓠꓬ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶꓽ ꓟꓲ ꓗꓷꓳ꓿ ꓪꓴꓽ ꓞꓹ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ꓾ ꓟꓬ ꓔꓶ ꓠꓬꓲ ꓟꓳꓻ ꓡ ꓠꓹ ꓟ꓾ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓡꓰ ꓬꓲ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ꓾ ꓬꓲ ꓡꓰ ꓥꓪ ꓔꓯ ꓝꓲ ꓩꓴ ꓡꓺꓳ꓿ ꓬꓰ-ꓢꓴ ꓣꓳꓽ ꓡꓰ ꓐꓰ ꓧꓪꓽ ꓙꓳ ꓫꓵꓽ ꓙꓳ ꓢꓴ ꓐꓱ-ꓡꓱ-ꓦꓱ ꓗꓪ ꓦꓵꓻ ꓡ ꓟ ꓠꓬ ꓬꓲ ꓪꓴꓸ ꓕꓲ ꓟ ꓣꓳ ꓐꓱ ꓶ ꓮꓸ ꓓꓲꓽ ꓗꓹ ꓛꓲˍ ꓟ ꓓꓳꓽ ꓔꓯꓹ ꓖꓶ ꓡ ꓟ ꓠꓬ ꓟꓴꓽ ꓗꓪ ꓝꓲ ꓓꓴ ꓐꓴ ꓠꓲ ꓥ ꓟꓲ ꓡꓴꓽ ꓘꓹ ꓕꓳ ꓶ 2 ꓕꓱ ꓠꓯꓸꓼ ꓗꓪ ꓡꓳꓸ ꓠꓬꓹ ꓕꓯ ꓮ ꓣꓳ ꓡꓳꓸ ꓢꓴ ꓐꓴ ꓔꓯ ꓐꓯ ꓖꓶˍ ꓟ ꓠꓽ ꓠꓲ ꓮ ꓡꓲ ꓐꓯˍ꓾ ꓠꓴ ꓪꓽ ꓔꓯ ꓮꓽ ꓘꓶꓸ ꓗꓹ ꓛꓲˍ ꓟ ꓓꓳꓽ ꓐꓯ ꓖꓶˍ ꓥꓳ ꓐꓰ 2 ꓕꓱ 11 ꓝꓲꓸ ꓗꓪ ꓕꓱ ꓡꓱ ꓐꓳ ꓔꓺꓳ꓿ 10 ꓝꓲꓸ ꓖꓳ ꓡꓱ ꓠꓬꓲ ꓟꓴꓽ ꓗꓪ ꓝꓲ ꓓꓴ ꓐꓴ ꓡꓰ ꓬꓲ ꓪꓽ ꓔꓯ ꓕ ꓙꓳ꓿ ꓠ ꓠꓹ ꓥꓪ ꓠꓬ ꓠꓴ ꓪꓽ ꓔꓯ ꓞꓳ ꓫꓵꓽ ꓮꓽ ꓙꓵ ꓐꓱ ꓶ ꓮꓽ ꓘꓶꓸ ꓗꓹ ꓛꓲˍ ꓟ ꓓꓳꓽ ꓐꓯ ꓖꓶˍ ꓟ ꓥꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓷꓹ ꓢꓲ ꓒꓽ ꓕꓲ ꓣꓳ ꓦꓵꓻ ꓔ ꓡꓳ꓿ ꓗꓹ ꓛꓲˍ ꓟ ꓓꓳꓽ ꓠꓻ ꓐꓽ ꓕꓲ ꓬꓲ ꓪꓴꓸ ꓕꓲ ꓟ ꓠꓬ ꓗꓹ ꓛꓲˍ ꓟ ꓓꓳꓽ ꓠꓬ ꓫꓵꓽ ꓥ ꓡ ꓐꓯ ꓕꓯ ꓠꓬ ꓫꓸ ꓤ ꓟꓶ ꓤ ꓦ ꓗꓪ ꓞꓳ ꓫꓸ ꓔꓯ ꓐꓳ ꓡꓰ ꓝꓲ ꓠꓹ ꓟ꓾ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓡ ꓥ꓿ ꓞꓳ ꓫꓸ ꓐꓯˍ ꓟ ꓠꓬ ꓦ ꓗꓪ ꓥꓳ ꓡꓳꓸ ꓓꓴ ꓟꓽ ꓙꓳˍ ꓟ꓾ ꓮ ꓡꓲ ꓬꓰ ꓟꓽ ꓠꓸ ꓟ ꓖꓪꓽ ꓓꓴ ꓟꓽ ꓙꓳˍ ꓟ ꓫꓸ ꓔꓳ ꓫꓸ ꓒꓯꓼ ꓗꓹ ꓟ ꓟꓽ ꓒꓵꓽˍ ꓟ ꓡꓽ ꓞꓳ ꓔꓯ ꓠꓬ ꓒꓵꓽˍ ꓟ ꓚꓬꓹ ꓖꓶ ꓠꓹ ꓟ ꓢꓲ ꓒꓽ ꓬꓰ-ꓢꓴ ꓬꓲ ꓙꓵꓻ ꓫꓬꓹ ꓟ ꓡꓰ ꓣꓳ ꓔꓯ ꓑꓲꓸ ꓖꓶ ꓠꓹ ꓟ ꓶꓼ ꓓꓳ ꓫꓱꓹ ꓓꓳ ꓪꓴ-ꓢ ꓐꓯ ꓘꓶ ꓣꓳ ꓔꓯ ꓔꓯꓹ ꓖꓶ ꓡ ꓟ ꓥ ꓪ꓿ ꓪꓴꓽ ꓞꓹ ꓢꓴ ꓔꓯ ꓩꓴ ꓗꓷ ꓟ ꓓꓳ꓿ ꓪꓴꓽ ꓞꓹ ꓢꓴ ꓐꓯˍ ꓟ ꓠꓬ ꓞꓳ ꓦ ꓢꓴ ꓔꓯ꓾ ꓪꓴꓽ ꓞꓹ ꓢꓴ ꓐꓯˍ ꓟ ꓠꓬ ꓐꓱ ꓓꓴꓽ ꓗꓪ ꓐꓱ ꓔ ꓢꓴ ꓔꓯ꓾ ꓮ ꓡꓲ ꓥ ꓟꓲ ꓓꓳ ꓬꓰ ꓟꓽ ꓓ ꓕꓱ ꓡꓱ ꓐꓰ ꓠꓲꓽ ꓪ ꓔꓲ ꓐꓱ ꓓꓴꓽ ꓗꓪ ꓐꓱ ꓔ ꓢꓴ ꓔꓯ ꓠꓬ ꓬꓰ-ꓢꓴ ꓙꓲ-ꓢꓴ ꓦꓵꓻ ꓡ ꓟ ꓑꓶꓸ ꓓꓴ ꓬꓲ ꓠꓲꓽ ꓖꓳ ꓟ ꓔꓯ ꓩꓴ ꓗꓷ ꓠꓹ ꓟ ꓬꓰ-ꓢꓴ ꓧꓪꓽ ꓖꓳ ꓓꓱ ꓒꓬꓱꓼ ꓡ ꓟ ꓠꓬ ꓕꓱ ꓡꓱ ꓫꓵꓽ ꓟꓲꓽ ꓣꓵ ꓠꓹ ꓟ ꓡ ꓓꓴ ꓟ ꓥ ꓪ꓿ ꓪꓴꓽ ꓞꓹ ꓢꓴ꓾ ꓞꓳ ꓞꓹ ꓢꓴ꓾ ꓠꓬꓲꓸ ꓞꓹ ꓢꓴ ꓕꓱ ꓡꓱ ꓫꓵꓽ ꓔꓯ ꓒꓶꓻ ꓖꓶ ꓠꓹ ꓟ ꓥ꓿ ꓣꓳ-ꓟ ꯊꓳ ꓶ 7 ꓕꓱ 24꓾ 25 ꓝꓲꓸ ꓗꓪ ꓡꓳꓸ ꓠꓬ ꓕꓯ ꓬꓲ ꓖꓳ ꓡꓱ ꓥꓳ꓿ ꓮ ꓡꓲꓳ ꓐꓯ ꓠꓬ ꓮꓽ ꓠꓱ ꓣꓳ ꓟ ꓡ ꓞꓳ ꓦꓬꓼ ꓠꓬꓲ ꓗꓪ ꓠꓬ ꓝꓴꓲ ꓙꓳ ꓢꓴ ꓔꓯ ꓠꓬ ꓫꓵꓻ ꓟꓳ ꓟ ꓗꓸ ꓠꓯꓸ ꓢ ꓕꓲ ꓟ ꓞꓳꓹ ꓔ ꓦ ꓢꓲ ꓠꓲ ꓖꓪ ꓡꓳ ꓘꓳꓽ ꓡꓳ ꓦ ꓔꓳ ꓫꓵꓽ ꓥ ꓪ꓿ ꓮ ꓕꓯ ꓠꓬ ꓜ ꓜ ꓫꓵꓻ ꓟꓳ ꓟ ꓛꓵꓽ ꓡ ꓦꓴ ꓜꓽ ꓡ ꓮꓽ ꓙꓵ ꓪꓴꓸ ꓗꓪ ꓫꓵꓻ ꓓꓴ ꓕꓲ ꓥꓳ꓿ ꓫꓵꓻ ꓟꓳ ꓕꓲ ꓟꓳ ꓞꓳꓹ ꓔ ꓡ ꓕꓽ ꓠꓽ ꓮ ꓡꓲ ꓟꓲ ꓡꓲ ꓓꓴ ꓟꓽ ꓙꓳ ꓪ ꓐꓯ ꓓꓴ ꓟ ꓬꓲ ꓟꓸ ꓟꓲꓽ ꓟ ꓖꓳ ꓡꓱ ꓙꓰꓳ꓿ ꓖꓳ ꓡꓱ ꓠꓬꓲ ꓫꓵꓻ ꓟ ꓞꓳꓹ ꓚ ꓫꓵꓻ ꓟꓳ ꓕꓱ ꓟ ꓔꓯ ꓒꓶꓻ ꓖꓶ ꓐ ꓡ ꓢꓴ ꓠꓬ ꓬꓰ-ꓢꓴ ꓙꓲ-ꓢꓴ ꓗꓪ ꓐꓰ ꓡ ꓓꓴ ꓢꓲ ꓠꓲ ꓣꓳ ꓔꓯ ꓒꓶꓻ ꓖꓶ ꓡ ꓓꓴ ꓟ ꓥ ꓪ꓿ ꓠꓬꓲꓸ ꓬꓯꓼ ꓢꓴ ꓔꓯ ꓩꓴ ꓗꓷ ꓟ ꓓꓳꓽ ꓚ ꓟꓸ ꓖꓶ ꓠꓹ ꓟ ꓡ ꓥ ꓙꓳ꓿ ꓠꓬꓲꓸ ꓬꓯꓼ ꓢꓴ ꓐꓯˍ ꓟ ꓠꓬ ꓠꓲꓽ ꓪ ꓔꓲ ꓡꓰ ꓘꓶꓻ ꓙꓵ ꓠꓲꓽ ꓪ ꓔꓲ ꓚꓳ ꓑꓸ ꓬꓰ ꓔꓬ ꓟ ꓮ ꓡꓲ ꓡꓲ ꓡꓱ ꓟꓽ ꓠ ꓟ ꓕꓱ ꓡꓱ ꓫꓵꓽ ꓗꓪ ꓐꓰ ꓬꓰ-ꓢꓴ ꓔꓯ ꓦ ꓡꓱ ꓡ ꓢꓲ ꓶꓼ ꓓꓳ ꓫꓱꓹ ꓓꓳ ꓔꓯ ꓘꓳ ꓣꓴ ꓡ ꓕꓯ ꓠꓲꓽ ꓔꓯ ꓧꓪꓸ ꓡꓰˍ ꓟ ꓓꓳꓽ ꓬꓰ-ꓢꓴ ꓡꓰ ꓔꓯꓹ ꓡ ꓪ꓿ ꓬꓰ-ꓢꓴ ꓠꓬ ꓠꓲꓽ ꓔꓯ ꓧꓪꓸ ꓡꓰ ꓢꓴ ꓪ ꓔꓲ ꓕꓯꓽ ꓢꓲ ꓪ ꓔꓲ꓾ ꓢꓲ ꓒꓽ ꓕꓯꓽ ꓢꓲ ꓢꓲ ꓒꓽ ꓟ ꓥ ꓪ꓿ ꓖꓳ ꓠꓬꓲ ꓠꓲꓽ ꓠꓲ ꓘꓶꓻ ꓡꓶꓽ ꓔꓬ ꓟ ꓘꓶꓻ ꓙꓵ ꓔꓬ ꓟ ꓮꓽ ꓙꓵ ꓔꓯ ꓩꓴ ꓗꓷ ꓟ ꓓꓳꓽ ꓚ ꓟꓸ ꓠꓹ ꓟ ꓗꓹ ꓛꓲˍ ꓟ ꓓꓳꓽ ꓕꓱ ꓡꓱ ꓫꓵꓽ ꓥ ꓪ꓿ ꓕꓱ ꓡꓱ ꓫꓵꓽ ꓐꓱ ꓓꓴꓽ ꓗꓪ ꓚꓳ ꓩꓴ ꓗꓷ ꓡ ꓕꓯ ꓮ ꓠꓬꓲ ꓛꓲ ꓗꓹ ꓛꓲˍ ꓡ ꓥ ꓠꓬ ꓠꓻ ꓙꓳ ꓢꓲ ꓠꓲ ꓛꓲ ꓫꓵ ꓡꓯꓼ ꓫꓵ 38 ꓘꓳꓼ ꓐꓱ ꓢꓰꓼ ꓓꓽ ꓬꓲꓻ ꓐꓱ ꓗꓪ ꓐꓱ ꓞꓹ ꓢꓴ ꓓꓻ ꓡꓰ ꓢꓲ ꓙꓰ ꓠ ꓡ ꓕꓯ ꓮ ꓠꓬꓲ ꓛꓲ ꓗꓹ ꓛꓲˍ ꓡ꓿ ꓐ-ꓕꓲ-ꓟꓲ ꓪꓴꓽ ꓐꓴ ꓦꓵꓻ ꓡ ꓕꓲ ꓠꓬ ꓚꓪ ꓡꓰ ꓟꓬ ꓔꓶ ꓔ ꓢꓲ ꓠꓯ ꓞꓲ ꓠꓯ ꓕꓳ ꓮ ꓠꓬꓲ ꓛꓲ ꓗꓹ ꓛꓲˍ ꓡ꓿ ꓮꓸ ꓟ ꓠꓬꓲ ꓟꓳꓻ ꓡ ꓕꓽ ꓠꓽ ꓮ ꓠꓯ ꓗꓹ ꓛꓲˍ ꓟ ꓠꓽ 1 ꓗꓲ ꓡꓳ ꓗꓪ ꓥ ꓠꓬ ꓮ ꓠꓬ ꓚ ꓙꓳˍ ꓐꓯ ꓓꓴ ꓟ ꓚ ꓠꓬ ꓐꓯ ꓚ ꓚ ꓖꓴ ꓟꓽ ꓓ꓿ ꓦꓵꓻ ꓡ ꓕꓯ ꓡꓰ ꓟꓬ ꓔꓶ ꓢꓴ ꓠꓽ ꓒꓴ ꓒꓴ ꓟ ꓕꓱ ꓟ ꓥꓳ꓾ ꓬꓲ ꓟꓽ ꓢꓷꓸ꓿ ꓠꓯ ꓠꓯ ꓟ ꓕꓱ ꓟ ꓥꓳ꓾ ꓬꓲ ꓟꓽ ꓢꓷꓸ꓿ ꓢꓲꓽ ꓢꓲ ꓟ ꓕꓱ ꓟ ꓥꓳ꓾ ꓟꓽ ꓢꓷꓸ꓿ ꓢꓲ ꓪꓰ ꓕꓱ ꓟ ꓥꓳ꓾ ꓬꓲ ꓠꓲꓹ ꓛꓵꓼ ꓬꓲ ꓢꓲꓽ ꓢꓲ ꓐꓯ ꓟꓽ ꓘꓴ꓿ ꓠꓯ ꓞꓲꓹ ꓞꓲꓼ ꓡꓰ ꓕꓲ ꓜꓶꓻ ꓡꓱꓸꓼ ꓗꓪ ꓐ-ꓕꓲ-ꓟꓲ-ꓪꓴ ꓕꓱ ꓡꓱ ꓔ ꓪꓳ ꓫꓵꓽ꓿ ꓳꓸ ꓟ ꓠꓬ ꓠꓬꓲꓸ ꓬꓯꓼ ꓢꓴ ꓐꓯˍ ꓟ ꓠꓬ ꓫꓸ ꓙꓵ ꓟꓶꓽ ꓙꓵ ꓔꓬ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ ꓡ ꓪ꓿ ꓧꓪꓽ ꓖꓳ ꓓꓱꓽ ꓗꓪ ꓥ ꓟꓲ ꓥꓳ꓾ ꓦ ꓕꓲ ꓛꓱꓽ ꓗꓪ ꓥ ꓟꓲ ꓥ ꓪ꓿ ꓦ ꓗꓪ ꓠꓬꓲꓸ ꓬꓯꓼ ꓢꓴ ꓔꓯ ꓥ ꓟꓲ ꓩꓴ ꓗꓷˍ ꓟ ꓓꓳꓽ ꓚ ꓟꓸ ꓖꓶ ꓠꓹ ꓟ ꓗꓹ ꓛꓲˍ ꓟ ꓓꓳꓽ꓿ ꓕꓲ ꓞꓲꓼ ꓕꓲ ꓑ ꓛꓬꓼ ꓟꓵˍ ꓔꓳꓸ ꓗꓪ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓠꓯꓸꓼ ꓗꓪ ꓖꓰ ꓔꓬ ꓢꓴ꓾ ꓖꓳ ꓗꓪ ꓟꓶꓽ ꓬꓰ ꓔꓬ ꓢꓴ꓾ ꓫꓸ ꓙꓵ ꓔꓬ ꓟ ꓡ ꓞꓳ ꓔꓯ ꓩꓴ ꓗꓷ ꓠꓹ ꓟ ꓛꓬꓼ ꓟꓵꓽ ꓗꓪ ꓐꓰ ꓚꓬꓴ ꓓꓳ ꓡ ꓟ ꓡꓯꓼ ꓐꓳ ꓔꓶꓸ ꓓꓴ ꓗꓪ ꓬꓰ-ꓢꓴ ꓫꓵꓻ ꓙ ꓕꓯ ꓣꓳ ꓝꓴꓲ ꓣꓳ ꓛꓬꓻ ꓒꓵꓽ ꓮꓽ ꓙꓵ ꓬꓲ ꓠꓲ ꓟꓯꓻ ꓗꓷ ꓢꓲ ꓠꓲ ꓣꓳ ꓠꓹ ꓫꓵ ꓡꓰ ꓐꓯ ꓟꓽ ꓛꓳ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓥ ꓪꓽ ꓫꓸ ꓟꓳ ꓪ ꓐꓯ ꓢꓲ ꓠꓲ ꓕꓱ ꓡꓱ ꓘꓳ ꓣꓴ ꓤ ꓕꓲ ꓖꓼ ꓢꓲ ꓒꓽ ꓡꓰ ꓣꓳ ꓔꓯ ꓖꓶ ꓡ ꓓꓴ ꓟ ꓥ ꓪ꓿ ꓕꓱ ꓟ ꓠꓬ ꓬꓲ-ꓩꓴ-ꓢꓳ 2 ꓕꓱ 8 ꓝꓲꓸ 9 ꓝꓲꓸ ꓠꓯꓸꓼ ꓗꓪ ꓢꓯꓼ ꓟꓬ ꓝꓸ ꓟꓶˍ ꓟ ꓠꓬ ꓒꓴ ꓐꓶꓻ ꓟꓽ ꓛꓵ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓡꓰˍ ꓟ ꓥ ꓪ ꓐꓰ ꓣꓳ ꓔꓯ ꓢꓯꓼ ꓟꓬ ꓕꓱ ꓟ ꓠꓬ ꓬꓰ-ꓢꓴ ꓬꓲ ꓢꓯꓼ ꓟꓬ ꓣꓳ ꓐꓱ ꓑ ꓗꓷ ꓟ ꓑꓶꓸ ꓓꓴ ꓣꓳ ꓬꓲ ꓔꓯ ꓙꓵꓻ ꓢꓲ ꓘꓳ ꓣꓴˍ ꓔꓯ ꓢꓯꓼ ꓟꓬ ꓝꓸ ꓟꓶ ꓚꓱꓹ ꓠꓬ ꓕꓱ ꓡꓱ ꓔ ꓪꓳ ꓫꓵꓽ ꓥ ꓪ꓿ ꓖꓳ ꓡꓱ ꓥ ꓟꓲ ꓕꓱ ꓗꓪ ꓟꓳꓸ ꓖꓶ ꓓꓴ ꓕꓳ ꓶ 10 ꓕꓱ 10 ꓝꓲꓸ ꓗꓪ ꓕꓲ ꓝꓲꓸ ꓵ ꓢꓲꓽ ꓓꓴ ꓥ ꓪ꓿ ꓟꓳꓸ ꓖꓶ ꓓꓴ 10 ꓕꓱ 10 ꓝꓲꓸ ꓖꓳ ꓡꓱ ꓠꓬ ꓥꓪ ꓡꓰ ꓟꓴꓽ ꓗꓪ ꓝꓲ ꓓꓴ ꓡꓯꓼ ꓒꓯꓹ ꓗꓪ ꓐꓰ ꓕꓳ ꓶ ꓡꓲ ꓤ ꓣꓴ ꓢꓲ ꓜꓽ ꓗꓷ ꓠꓬ ꓥꓪ ꓟꓷꓽ ꓠꓷꓹ ꓗꓪ ꓠꓬ ꓐꓲꓽˍ ꓡꓰ ꓐꓰ ꓛꓵˍ ꓡꓳ꓿ ꓜꓽ ꓗꓷ ꓠꓬ ꓥꓪ ꓦꓰꓼ ꓟ ꓗꓪ ꓠꓬ ꓘꓪꓽ ꓡꓰˍ ꓡꓳ꓿ ꓢꓲ ꓒꓽ ꓬꓰ-ꓢꓴ ꓟꓲ ꓠꓯ ꓓꓰ ꓗꓪ ꓡꓻˍ ꓟ ꓠꓬ ꓛꓵˍ ꓟ ꓕꓲ ꓟ ꓔꓯꓹ ꓖꓶ ꓡ꓾ ꓘꓪꓽˍ ꓟ ꓕꓲ ꓟ ꓔꓯꓹ ꓖꓶ ꓡ꓿ ꓮꓸ ꓫꓵ ꓪꓴꓸ ꓠꓬꓲ ꓥ ꓐꓯ ꓕꓯ ꓠꓬ ꓬꓳ-ꓦ ꓕꓳ ꓶ 1 ꓕꓱ 1 ꓝꓲꓸ ꓗꓪ ꓕꓱ ꓡꓱ ꓐꓳ ꓔ ꓡꓳ꓿ ꓬꓲ ꓚꓰ ꓬꓲ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓙꓳ꓿ ꓬꓰ-ꓢꓴ ꓠꓽ ꓠꓲ ꓐꓯ ꓘꓶꓽ ꓙꓳ꓿ ꓐꓯ ꓘꓶꓽ ꓢꓲꓽ ꓫꓬ ꓕꓳ ꓶ ꓗꓪ ꓬꓳ-ꓦ ꓕꓳ ꓶ 1 ꓕꓱ 1 ꓝꓲꓸ ꓗꓪ ꓕꓱ ꓡꓱ ꓐꓯˍ꓿ ꓪꓴꓸ ꓔ ꓬꓳ-ꓦ ꓕꓳ ꓶ 1 ꓕꓱ 14 ꓝꓲꓸ ꓗꓪ ꓐꓯ ꓕꓯ ꓠꓬ ꓐꓯ ꓘꓶꓽ ꓠꓬ ꓧꓪꓽ ꓖꓳ ꓓꓱ ꓒꓬꓱꓼ ꓡꓳ꓿ ꓐꓯ ꓘꓶꓽ ꓠꓬ ꓧꓪꓽ ꓖꓳ ꓓꓱ ꓒꓬꓱꓼ ꓡ꓿ ꓖꓳ ꓠꓬꓲ ꓬꓰ-ꓢꓴ ꓐꓯ ꓢꓴ ꓕꓱ ꓟ ꓠꓽ ꓠꓲ ꓪꓴ-ꓢ ꓬꓲ ꓐꓯ ꓘꓶꓽ ꓥ꓿ ꓪꓴ-ꓢ ꓬꓲ ꓐꓯ ꓘꓶꓽ ꓟ ꓥ ꓟ ꓑꓶꓸ ꓓꓴ ꓬꓰ-ꓢꓴ ꓠꓯꓸꓼ ꓗꓪ ꓠꓬꓲ ꓫꓵꓽ ꓓꓯꓹ ꓚꓱꓹˍ ꓟ ꓓꓳꓽ꓾ ꓫꓴꓹ ꓣꓴˍ ꓟ ꓓꓳꓽ꓾ ꓣꓱꓽ ꓛꓰ ꓗꓪ ꓐꓰ ꓢꓯꓼ ꓟꓬ ꓝꓸ ꓖꓶˍ ꓟ ꓓꓳꓽ꓾ ꓬꓲ ꓫꓵꓹ ꓙꓰ ꓠꓬꓲꓸ ꓬꓯꓼ ꓢꓴ ꓔꓯ ꓩꓴ ꓗꓷˍ ꓟ ꓓꓳꓽ ꓠꓬ ꓗꓹ ꓛꓲ ꓓꓳꓽ ꓥ꓾ ꓠꓲꓹ ꓢ ꓓꓳꓽ ꓥ꓾ ꓠꓲꓹ ꓒꓴ ꓓꓳꓽ ꓥ꓿ ꓟꓷꓽ ꓠꓷꓹ ꓗꓪ ꓜꓽ ꓓꓵ ꓡꓰ ꓠꓬ ꓐꓬꓽ ꓡꓰ ꓐꓰ ꓛꓵˍ ꓡꓳ꓿ ꓐꓯ ꓘꓶꓽ ꓕꓱ ꓟ ꓠꓬ ꓪꓴ-ꓢ ꓐꓯ ꓘꓶꓽ ꓠꓬ ꓕꓳ ꓶ ꓡꓲ ꓤ ꓬꓳ-ꓦ ꓔꓯ ꓜꓽ ꓞꓲ ꓡ ꓟ ꓕꓱ ꓡꓱ ꓔ ꓥ ꓙꓳ ꓟꓳꓸ ꓖꓶ ꓓꓴ ꓕꓳ ꓶ ꓠꓯꓸꓼ ꓗꓪ ꓖꓳ ꓡꓱ ꓥ ꓟꓲ ꓕꓱ ꓡꓱ ꓜꓽ ꓢꓲ ꓖꓱ ꓗꓷ ꓕꓽ ꓠꓽ ꓠꓲ ꓦꓲ ꓟ ꓘꓴꓽ ꓗꓪ ꓠꓲ ꓫꓵꓹ ꓫꓵˍ ꓡꓰ ꓐꓰ ꓘꓹ ꓥ ꓘꓪ ꓟ ꓗꓷ ꓡꓰꓳ ꓐꓰ ꓣꓳ ꓔꓯ ꓕꓱ ꓡꓱ ꓐꓯ ꓖꓶ ꓡ ꓡꓳ꓿ ꓟ-ꓕꓲ 10 ꓕꓱ 34 35 ꓝꓲ꓿ ꓟ-ꓕꓲ 10 ꓕꓱ 34 35 ꓗꓪ ꓕꓱ ꓡꓱ ꓐꓳ ꓔ ꓡꓳ꓿ ꓟ-ꓕꓲ 10 ꓕꓱ 34 35 ꓥꓪ ꓠꓬ ꓟꓲ ꓠꓯ ꓗꓪ ꓢꓲ ꓡꓲ ꓟ ꓔꓯꓹ ꓓꓵꓽ ꓡ ꓡꓳ ꓕꓽ ꓓꓵꓽ ꓙ꓿ ꓥꓪ ꓠꓬ ꓟꓲ ꓠꓯ ꓗꓪ ꓢꓲ ꓡꓲ ꓟ ꓔꓯꓹ ꓓꓵꓽ ꓡ ꓠꓹ ꓟ ꓟꓽ ꓥ꓿ ꓮꓸ ꓕꓽ ꓔꓯꓹ ꓓꓵꓽ ꓡ ꓟ ꓥ ꓳ꓿ ꓮ ꓡꓲꓳ ꓐꓯ ꓠꓬ ꓥꓪ ꓠꓽ ꓬꓲ ꓤ ꓐꓰ ꓬꓲ ꓐꓹ ꓐ ꓮꓸ ꓟꓬꓽ ꓐꓰ ꓟꓹ ꓟ ꓛꓲ ꓟ ꓐꓰ ꓟꓹ ꓟ ꓑꓯꓹ ꓔꓳꓹ ꓡꓯꓽ ꓘꓳ ꓝꓲ ꓠꓹ ꓟ ꓡ ꓟ ꓥ ꓡꓳ꓿ ꓢꓲ ꓡꓲ ꓟ ꓟꓽ ꓔꓯꓹ ꓓꓵꓽ ꓡ꓿ ꓬꓰ-ꓢꓴ ꓣꓳ ꓐꓱ ꓶ ꓦꓵꓻ ꓡ ꓝꓲ ꓡ ꓟ ꓕꓯ ꓗꓪ ꓠꓬ ꓠꓲ ꓠꓬꓲꓽ ꓘꓶꓽ ꓕꓲ ꓘꓶꓽ ꓟ ꓠꓽ ꓠꓲ ꓮꓸ ꓕꓽ ꓔꓯꓹ ꓡ ꓥ ꓐꓯˍ ꓟ ꓕꓱ ꓡꓱ ꓐꓱ ꓫꓵꓽ ꓬꓲ ꓟꓸ ꓟꓲꓽ ꓟ ꓕꓱ ꓡꓱ ꓙꓳˍ ꓐꓷ꓿ ꓮ ꓡꓲ ꓗꓹ ꓠꓬ ꓮꓸ ꓕꓽ ꓔꓯꓹ ꓡ꓿ ꓬꓲ ꓪꓴꓸ ꓕꓲ ꓘꓶꓽ ꓟ ꓠꓬ ꓶꓼ ꓓꓳ ꓫꓱꓹ ꓓꓳ ꓔꓯꓹ ꓖꓶ ꓡ ꓢꓲ ꓚꓱꓹˍ ꓟ ꓓꓳ ꓔꓯꓹ ꓖꓶ ꓡꓳ꓿ ꓖꓳ ꓡꓱ ꓥ ꓟꓲ ꓠꓬꓲꓽ ꓟ ꓕꓲ ꓟ ꓗꓪ ꓛꓲ ꓡ ꓕꓯ ꓶꓼ ꓓꓳ ꓫꓱꓹ ꓓꓳ ꓔꓯ ꓘꓳ ꓣꓴ ꓢꓲ ꓠꓲ ꓗꓳ ꓓꓱꓽ ꓗꓪ ꓕꓱ ꓡꓱ ꓐꓰ ꓜꓽ ꓓꓵꓽ ꓩ ꓕꓯ ꓦꓰꓼ ꓟ ꓘꓴꓽ ꓗꓪ ꓠꓬ ꓘꓪꓽ ꓡꓰˍ ꓟ ꓕꓱ ꓟ ꓠꓬ ꓮꓸ ꓫꓵ ꓪꓴꓸ ꓠꓬꓲ ꓘꓪꓽ ꓡꓰˍ ꓡ꓿ ꓕꓲ ꓗꓪ ꓘꓪꓽ ꓡꓰˍ ꓟ ꓠꓬ ꓕꓱ ꓡꓱ ꓗꓹ ꓐꓷ꓿ ꓟ-ꓕꓲ 5 ꓕꓱ 39 42 ꓝꓲꓸ ꓗꓪ ꓕꓱ ꓡꓱ ꓐꓳ ꓔ꓿ ꓠꓴ ꓔꓯ ꓐꓽ ꓚꓬꓹ ꓕꓲ ꓕꓲ ꓕꓶꓽ ꓗꓪ ꓓꓶꓽ ꓡ ꓥꓳ ꓐꓯ ꓕꓲ ꓕꓲ ꓕꓶꓽ ꓟ ꓖꓶ ꓓꓶꓽ ꓗꓹ ꓐꓯ ꓢꓲ ꓟꓳꓸ ꓖꓶ ꓐꓯ ꓞꓲ ꓟ ꓕꓲ ꓘꓱꓹ ꓬꓲ ꓔꓯꓹ ꓬꓰ ꓥꓳ ꓐꓯ ꓠꓴ ꓠꓵꓽ ꓐꓯ ꓬꓲ ꓙꓳ ꓘꓪ ꓕꓲ ꓘꓱꓹ ꓟ ꓖꓶ ꓔꓯꓹ ꓬꓰ ꓐꓯ ꓠ ꓔ ꓙꓳ꓿ ꓶꓻ ꓟ ꓡꓳ ꓔ ꓕꓲ ꓕꓶꓻ ꓟꓯꓻ ꓝꓲ ꓡ ꓥꓳ ꓐꓯ ꓠꓬ ꓠꓴ ꓔꓯ ꓮ ꓟꓶ ꓕꓲ ꓕꓶꓻ ꓟꓯꓻ ꓖꓴ ꓢꓯꓼ ꓠꓲ ꓠꓬꓲ ꓕꓶꓻ ꓟꓯꓻ ꓠ ꓔ ꓙꓳ꓿ ꓳ ꓟ ꓠꓽ ꓘꓪ ꓟ ꓥ ꓫꓵ ꓬꓲ ꓘꓴꓽ ꓠꓯꓸꓼ ꓗꓪ ꓶꓼ ꓓꓳ ꓫꓱꓹ ꓓꓳ ꓔꓯ ꓘꓳ ꓣꓴ ꓢꓲ ꓪꓴ-ꓢ ꓤ ꓠꓱ ꓒꓬꓱꓼ ꓡ ꓕꓯ ꓪꓽ ꓛꓴꓽ ꓕꓽ ꓚꓱꓹ ꓐꓯˍ ꓟ ꓬꓲ ꓟꓸ ꓟꓲꓽ ꓟ ꓕꓲ ꓗꓪ ꓡ ꓪ꓿ ꓠꓴ ꓔꓯ ꓓꓰꓽ ꓢꓴ ꓥ ꓕ ꓑꓳꓸ ꓔꓯ ꓖꓶ ꓩꓴ ꓗꓷ ꓕꓱ ꓡꓱ ꓐꓯ ꓪ꓿ ꓮ ꓕꓽ ꓧꓪꓽ ꓕꓲ ꓛꓱꓽ ꓗꓪ ꓢꓪꓸ ꓠꓬꓲ ꓕꓽ ꓘꓪꓽ ꓟ ꓔꓯꓹ ꓖꓶ ꓡꓳ ꓡꓰ꓿ ꓠꓴ ꓟꓽ ꓠ ꓧꓪꓽ ꓟꓽ ꓥ ꓠꓴ ꓕꓲ ꓗꓪ ꓘꓳꓽ ꓠꓲꓹ ꓟꓽ ꓫꓵ ꓡ ꓪ꓿ ꓖꓳ ꓡꓱ ꓗꓹ ꓟ ꓐꓰ ꓕꓱ ꓡꓱ ꓖꓳ ꓡꓱ ꓐꓯˍ ꓟ ꓠꓬ ꓮ ꓡꓲ ꓢꓴ ꓮ ꓡꓲ ꓐꓯ ꓡꓰ ꓐꓯ ꓞꓲ ꓪꓽ ꓛꓴ ꓕꓽ ꓚꓱꓹ ꓬꓲ ꓔꓯ ꓕꓽ ꓡꓯꓽ ꓘꓹ ꓬꓲ ꓔꓯ ꓕꓽ ꓡꓲ ꓖꓶ ꓐꓯˍ ꓟ ꓬꓲ ꓟꓸ ꓟꓲꓽ ꓟ ꓜꓲꓽ ꓠꓬꓹ ꓜꓲꓽ ꓠꓬꓹ ꓠꓲꓹ ꓟ ꓫꓵ ꓫꓵ ꓜꓲꓽ ꓠꓬꓹ ꓣꓳ ꓟ 12 ꓕꓱ 19 ꓝꓲꓸ ꓗꓪ ꓢꓲ ꓒꓽ ꓦꓶ ꓠꓲꓹ ꓔꓯ ꓙꓵꓸ ꓖꓶ ꓪꓽ ꓛꓴꓽ ꓚꓲꓸ ꓛꓬ ꓡꓰ ꓪꓽ ꓛꓴꓽ ꓕꓽ ꓚꓱꓹ ꓢꓲ ꓒꓽ ꓦꓶ ꓠꓲꓹ ꓔꓯ ꓙꓵꓸ ꓖꓶ ꓐꓯˍ ꓟ ꓠꓬ ꓕꓱ ꓡꓱ ꓫꓵꓽ ꓥ ꓪ꓿ ꓳꓸ ꓟ ꓠꓽ ꓠꓬꓲꓸ ꓟꓲ ꓦ ꓡꓱ ꓢꓴ ꓐꓴ ꓚꓵ ꓚꓵ ꓶꓼ ꓓꓳ ꓫꓱꓹ ꓓꓳ ꓔꓯ ꓘꓳ ꓣꓴ ꓟꓶ ꓢꓴ ꓠꓽ ꓳꓸ ꓟ ꓠꓲꓹ ꓟ ꓟ ꓙꓳ ꓠ ꓔꓳꓸ ꓬꓲ ꓳꓸ ꓟ ꓠꓽ ꓗꓹ ꓛꓲ ꓫꓵꓽ ꓠꓽ ꓟꓽ ꓥ ꓟ ꓘꓪꓽ ꓫꓵꓽ ꓢꓳꓽ ꓠꓲꓽ ꓫꓸ ꓟꓴ ꓫꓸ ꓚꓬ ꓬꓲꓼ ꓡ ꓖꓶ ꓢꓲ ꓟꓶ ꓓꓴꓽ ꓡꓰ ꓮ ꓡꓲ ꓟꓽ ꓡꓯꓼ ꓧꓹ ꓕꓱ ꓡꓱ ꓔꓬ ꓐꓯ ꓕꓽ ꓠꓽ ꓳꓸ ꓟ ꓠꓽ ꓘꓪꓽˍ ꓟꓽ ꓥ ꓠꓬ ꓛꓲˍ ꓡ ꓟꓽ ꓛꓲ ꓘꓪꓽˍ ꓡꓳ꓿ ꓖꓳ ꓟ ꓡꓰ ꓟꓽ ꓞꓲ ꓕꓲ ꓗꓪ ꓟ-ꓕꓲ 11 ꓕꓱ 28 29 30 ꓝꓲꓸ ꓗꓪ ꓡꓳꓸ ꓠꓬ ꓕꓯ ꓢꓯꓼ ꓕꓵꓼ ꓪꓴꓽ ꓧꓶ ꓢꓲ ꓶꓻ ꓡꓲꓽ ꓓꓽ ꓟ ꓟꓯꓻ ꓢꓴ ꓥꓪ ꓔꓯ ꓡꓯ꓾ ꓥꓪ ꓡꓰ ꓪꓴꓽ ꓧꓶ ꓠꓽ ꓝꓸ ꓥꓳ ꓐꓰ ꓬꓰ-ꓢꓴ ꓡꓰ ꓕꓱ ꓡꓱ ꓪꓴꓸ ꓔꓬ ꓥ꓿ ꓖꓳ ꓡꓱ ꓢꓲ ꓥꓪ ꓡꓽ ꓡꓲ ꓟꓯꓻ ꓡꓯ ꓐꓯ꓾ ꓥꓪ ꓡꓽ ꓡꓲ ꓐꓯˍ ꓟ ꓠꓬ ꓡꓽ ꓡꓲ ꓐꓯˍ ꓟ ꓠꓬ ꓮ ꓔꓯ ꓥꓪ ꓠꓴꓽ ꓕꓲ ꓙꓶꓻ ꓠꓬ ꓢꓷꓸ ꓥ꓿ ꓕꓲ ꓜꓴꓻ ꓟ ꓤ ꓠꓱ ꓐ ꓤ ꓠꓱ ꓜꓰꓼ ꓜꓴ ꓟ ꓠꓬ ꓡꓽ ꓡꓲ ꓐꓯ ꓬꓲ ꓔꓯ ꓠꓬ ꓮ ꓗꓪ ꓢꓲ ꓟꓳꓻ ꓡ ꓡꓰ ꓟꓽ ꓢꓲ ꓕꓯ ꓟꓬ ꓠꓽ ꓡꓽ ꓡꓲ ꓖꓴ ꓟꓽ ꓙꓳ꓿ ꓢꓲ ꓓꓱꓽ ꓟ ꓕꓲ ꓪꓴꓽ ꓫꓵꓽ ꓟ ꓕꓲ ꓐꓳ ꓛꓲ ꓫꓬꓹ ꓤ ꓠꓲ ꓮꓸ ꓠꓬꓲꓽ ꓟ ꓕꓲ ꓗꓪ ꓕꓲ ꓟ ꓝꓲꓸ ꓦ ꓬꓲ ꓗꓷ ꓝꓲꓸ ꓟ ꓗꓪ ꓕꓲ ꓗꓪ ꓕꓲ ꓝꓲꓸ ꓦ ꓤ ꓠꓲ ꓬꓲ ꓗꓪ ꓬꓲ ꓖꓽ ꓡꓲꓽ ꓟ ꓘꓶꓻ ꓡꓰ ꓖꓳ ꓙꓳ ꓓꓴ ꓟ ꓖꓳ ꓕꓽ ꓖꓳ ꓓꓰ ꓕꓲ ꓛꓱꓽ ꓟ ꓕꓲ ꓕꓳ ꓕꓽ ꓕꓲ ꓛꓱꓽ ꓟ ꓕꓲ ꓕꓳ ꓕꓳ ꓛꓲ ꓕꓲ ꓓꓶꓽ ꓟꓽ ꓖꓰ ꓕꓽ ꓘꓶꓸ ꓪꓴꓽ ꓧꓶ ꓕꓲ ꓟꓹ ꓟ ꓕꓶꓸ ꓠꓬꓽ ꓜꓲ ꓕꓲ ꓟ ꓗꓷ ꓢ ꓫꓴ ꓶ ꓮꓸ ꓓꓲꓽ ꓪꓴꓽ ꓧꓶ꓿ ꓪꓴꓸ ꓕꓽ ꓠꓯ ꓬꓰ-ꓢꓴ ꓠꓲ ꓐꓯ ꓓꓴ ꓟ ꓠꓽ ꓠꓲ ꓥꓪ ꓡꓽ ꓡꓲ ꓝꓶꓸ ꓢꓲ ꓕꓲ ꓪꓽ ꓖꓰ ꓡꓯ ꓐꓯ꓿ ꓬꓰ-ꓢꓴ ꓕꓲ ꓛꓱꓽ ꓝꓶꓸ ꓣꓳ ꓕꓲ ꓛꓱꓽ ꓝꓶꓸ ꓢꓲ ꓠꓲ ꓕꓲ ꓡꓰ ꓬꓰ-ꓢꓴ ꓔ ꓕꓲ ꓕꓲ ꓓꓶꓽ ꓕꓲ ꓡꓰ ꓙꓰ ꓗꓹ ꓡꓯ ꓙꓳ꓿ ꓳꓸ ꓟ ꓢ ꓪꓴꓸ ꓫꓵꓽ ꓟꓽ ꓥ꓾ ꓳꓸ ꓟ ꓘꓪꓽ ꓟ ꓥꓳ꓿ ꓮꓽ ꓫꓵ ꓪꓴꓸ ꓠꓬꓲ ꓬꓴ-ꓓ ꓣꓳ ꓡꓽ ꓡꓲ ꓟꓽ ꓝꓲꓸ ꓡ ꓠꓹ ꓮ ꓗꓪ ꓡꓱꓼ ꓡꓲ ꓡꓱꓼ ꓕꓲ ꓗ ꓮ ꓗꓪ ꓙꓰ ꓡꓲ ꓙꓰ ꓕꓲ ꓗ ꓢ ꓢ ꓥꓳ ꓡꓽ ꓡꓲ ꓟꓽ ꓟꓽ ꓟꓯꓹ ꓕꓽ ꓣꓳ ꓕꓲ ꓟꓽ ꓙꓰ ꓚꓪ ꓕꓽ ꓠꓬ ꓖꓳ ꓡꓱ ꓗ꓿ ꓖꓳ ꓖꓶ ꓬꓰ-ꓢꓴ ꓐꓰ ꓣꓳ ꓕꓲ ꓓꓶꓽ ꓖꓰ ꓠ ꓗꓷ ꓕꓲ ꓔꓳ ꓟ ꓠꓬ ꓕꓲ ꓗꓪ ꓢꓲꓹ ꓓꓵꓽ ꓟ ꓝꓲꓸ ꓦ ꓟ ꓑꓶꓸ ꓓꓴ ꓮ ꓡꓲ ꓡꓰ ꓠꓲ ꓬꓰ-ꓢꓴ ꓖꓰ ꓗꓴꓸ ꓓꓳ ꓫꓵꓽ ꓖꓰ ꓠ ꓗꓴ ꓠꓯ ꓣꓳ ꓠꓽ ꓘꓶꓸ ꓖꓼ ꓫꓸ ꓓꓳ ꓫꓵꓽ ꓢꓳ ꓫꓸ ꓓꓳ ꓫꓵꓽ ꓕꓲ ꓫꓵꓽ ꓥ ꓐꓷ ꓥ꓿ ꓳꓹ ꓟ ꓠꓬ ꓘꓪꓽ ꓟ ꓐꓯˍ ꓟ ꓠꓬ ꓕꓱ ꓡꓱ ꓫꓵꓽ ꓔꓯ ꓐꓯˍ ꓥꓳ꓿ ꓟ-ꓘꓳ 8 ꓕꓱ 34 ꓝꓲ ꓠꓯꓸꓼ ꓗꓪ ꓕꓱ ꓡꓱ ꓐꓳ ꓔ꓿ ꓠꓴ ꓪꓽ ꓟ ꓥꓪ ꓗꓸ ꓠꓯꓸ ꓢꓲ ꓛꓳ ꓠꓲꓹ ꓫꓵˍ ꓠꓬ ꓬꓲ ꓚꓲ ꓛꓬ ꓡꓯꓼ ꓐꓳ ꓔꓶꓸ ꓓꓴ ꓑꓱꓸ ꓢꓲ ꓥꓪ ꓗꓸ ꓠꓯꓸ ꓛꓳ ꓡꓯ ꓐꓯˍ꓿ ꓡꓯꓼ ꓐꓳ ꓔꓶꓸ ꓓꓴ ꓟꓽ ꓑꓱꓸ ꓑꓱꓸ ꓛꓳ ꓔꓬ ꓟ ꓡꓰ ꓠꓲ ꓮꓸ ꓓꓲꓽ ꓙꓰ ꓪꓴꓽ ꓧꓶˍ ꓟ ꓠꓽ ꓗꓸ ꓡꓯꓼ ꓤ ꓗꓸ ꓡꓯꓼ ꓕꓱ ꓫꓬꓻ ꓛꓬꓻ ꓡꓯꓼ ꓛꓬꓻ ꓡꓯ ꓑꓱꓸ ꓚꓬꓴ ꓡꓰ ꓖꓬ ꓟ ꓠꓽ ꓪꓴꓽ ꓧꓶ ꓟꓲꓽ ꓥꓳ꓿ ꓠꓴ ꓪꓽ ꓣꓳ ꓢ ꓟꓲꓽ ꓟꓽ ꓥ꓾ ꓘꓪꓽ ꓟꓲꓽ ꓥꓳ꓾ ꓢꓯꓼ ꓩꓴ ꓟꓲꓽ ꓥꓳ꓾ ꓚꓲꓸ ꓓꓳ ꓟꓲꓽ ꓥꓳ꓿ ꓕꓱ ꓟ ꓠꓬ ꓟꓯꓻ ꓪꓴꓽ ꓧꓶˍ ꓟ ꓟꓲꓽ ꓥ ꓐꓷ꓿ ꓬꓰ-ꓢꓴ ꓡꓰ ꓔꓯꓹ ꓖꓶ ꓡ ꓟ ꓶꓼ ꓓꓳ ꓫꓱꓹ ꓓꓳ ꓠꓽ ꓮꓸ ꓓꓲꓽ ꓛꓲ ꓐꓯ ꓢꓯ ꓦ ꓡꓱ ꓗꓷ ꓢꓲ ꓪꓴ-ꓢ ꓤ ꓠꓱ ꓒꓬꓱꓼ ꓡ ꓕꓽ ꓳ ꓡꓲ ꓡ ꓞꓳ ꓡꓱ ꓫꓱꓽ ꓟ ꓙꓲ ꓟ ꓠꓽ ꓕꓲ ꓠꓬꓲ ꓗꓸ ꓠꓯꓸ ꓕꓲ ꓠꓬꓲ ꓧꓼ ꓩꓴ ꓠ ꓔ ꓪ꓿ ꓟꓲ ꓠꓯ ꓗꓹ ꓛꓲ ꓓꓴ꓾ ꓟꓲ ꓠꓯ ꓠꓲꓹ ꓗꓪ ꓫꓵ ꓓꓴ ꓡꓰ ꓛꓬꓻ ꓢꓲ ꓠ ꓔ꓿ ꓟꓲ ꓠꓯ ꓗꓪ ꓤ ꓬꓲꓼ ꓓꓳ ꓬꓲꓼ ꓟ꓾ ꓤ ꓠꓲꓹ ꓫꓵ ꓟ ꓛꓬꓻ ꓢꓲ ꓠ ꓔ꓿ ꓮ ꓡꓲ ꓥ ꓟꓲ ꓕꓲ ꓫꓵꓽ ꓡꓰ ꓕꓲ ꓫꓵꓽ ꓗꓪ ꓧꓪꓽ ꓗꓳ ꓓꓵ ꓠꓲꓹ ꓗꓪ ꓫꓵ ꓓꓴ ꓟ ꓠꓽ ꓚꓳ ꓑꓳ ꓠꓽ ꓚꓳ ꓑꓳ ꓛꓬꓻ ꓪꓴ꓿ ꓮ ꓕꓯ ꓬꓰ-ꓢꓴ ꓬꓲ ꓠꓲꓹ ꓡꓶꓽ ꓟ ꓔꓯ ꓢꓲ ꓖꓼ ꓢꓲ ꓠꓲ ꓬꓲ ꓐꓰ ꓕꓲ ꓝꓱꓺ ꓝꓱꓺ ꓖꓰ ꓠ ꓔꓳꓸ ꓫꓵꓽ ꓥ꓿ ꓖꓳ ꓠꓬꓲ ꓠꓲꓹ ꓡꓶꓽ ꓕꓲ ꓟ ꓡꓶꓸ ꓠꓽ ꓟ ꓠꓬ ꓮꓽ ꓘꓶꓻ ꓫꓸ ꓪꓴꓽ ꓫꓵꓽ ꓥ꓿ ꓬꓯꓼ ꓒꓬꓹ ꓛꓲ ꓢꓴ ꓠꓬ ꓟꓽ ꓛꓵꓻ ꓕꓲ ꓦ ꓧꓪꓸ ꓐꓯ ꓥ ꓟꓲ ꓮꓽ ꓔꓳ ꓐꓯ꓿ ꓦ ꓑꓸ ꓟꓳꓻ ꓡ ꓕꓽ ꓪꓴꓸ ꓔꓲ ꓛꓲ ꓥꓳ꓿ ꓮꓲ ꓖꓳ ꓡꓱ ꓡꓶꓸ ꓟꓽ ꓓ ꓠꓽ ꓟꓽ ꓓ꓿ ꓙꓲꓻ ꓒꓶꓽ ꓓꓳ ꓢꓴ ꓥ ꓟꓲ ꓙꓲꓻ ꓒꓶꓽ ꓓꓳ ꓚꓬꓽ ꓡꓰ ꓢꓴ ꓠꓽ ꓟꓽ ꓓꓳ ꓐꓯ ꓡꓰ ꓮꓽ ꓔꓳ ꓐꓯ꓿ ꓦ ꓑꓸ ꓙꓳ ꓛꓳꓽ ꓒꓯꓹ ꓟ ꓟꓳꓻ ꓡꓯꓼ ꓕꓲ ꓘꓶꓽ ꓤ ꓓꓳ ꓡꓯ ꓐꓯ ꓓꓽ ꓠꓬꓲꓽ ꓢ ꓘꓶꓽ ꓕꓲ ꓬꓲ ꓗ ꓡꓰ ꓗꓴ ꓕꓴꓽ ꓓꓳ ꓩꓴ ꓗꓴꓸ ꓢꓲ ꓕꓱ ꓡꓱ ꓔꓳꓸ ꓫꓵꓽ ꓬꓲ ꓫꓱꓹ ꓕꓲ ꓟ ꓡꓶꓸ ꓠꓽ ꓟ ꓐꓱ ꓟ ꓠꓽ ꓠꓲ ꓢ ꓪꓴꓸ ꓫꓵꓽ ꓟꓽ ꓥ꓿ ꓮꓽ ꓘꓶꓸ ꓡꓲꓽ ꓥ꓿ ꓳꓸ ꓟ ꓠꓬ ꓬꓰ-ꓢꓴ ꓔꓯ ꓦ ꓡꓱ ꓕꓯ ꓳꓸ ꓟ ꓙꓲꓽ ꓟ ꓡꓲꓽ ꓟ ꓶꓻ ꓟ ꓟꓯꓻ ꓠ ꓔꓳꓸ ꓬꓰ ꓠꓯ ꓡꓯꓼ ꓐꓳ ꓔꓶꓸ ꓓꓴ ꓟ ꓑꓱꓸ ꓠ ꓔ ꓬꓰ-ꓢꓴ ꓡꓽ ꓡꓲ ꓕꓲ ꓟ ꓝꓶꓸ ꓠ ꓔ ꓕꓽ ꓠꓬ ꓘꓪꓽ ꓟ ꓐꓯˍ ꓟ ꓠꓬ ꓦꓲ ꓟ ꓘꓪ ꓜꓽ ꓓꓵꓽ ꓖꓰ ꓕꓯ ꓠꓬ ꓘꓪꓽ ꓟ ꓠꓬ ꓕꓱ ꓟ ꓪꓴꓸ ꓠꓬꓲ ꓘꓪꓽ ꓡ ꓓꓴ ꓟ ꓥ ꓪ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓬꓰ-ꓢꓴ ꓡꓰ ꓕꓱ ꓡꓱ ꓐꓯꓳ꓿ ꓟ-ꓕꓲ ꓫꓵꓽ ꓕꓱ ꓞꓲ ꓡꓲ ꓝꓲꓸ ꓗꓪ ꓕꓱ ꓡꓱ ꓐꓳ ꓔ ꓡꓳ꓿ ꓟ-ꓕꓲ ꓫꓵꓽ ꓕꓱ ꓞꓲ ꓡꓲ ꓝꓲꓸ ꓗꓪ ꓠꓬ ꓢꓯꓼ ꓟꓬ ꓟꓶ ꓖꓴ ꓗꓪ ꓓꓵꓽ ꓙꓰˍ ꓟ ꓗꓹ ꓘꓶꓽ ꓖꓳ ꓕꓲ ꓒꓲꓼ ꓠꓽ ꓣꓳˍ ꓟꓲ ꓣꓳ꓾ ꓙ ꓖꓴˍ ꓟꓲ ꓫꓸ ꓠꓬꓲ꓾ ꓧꓪ ꓟꓶ ꓢꓴˍ ꓟꓲ ꓮꓽ ꓟꓬꓹ ꓟꓽ ꓙꓳ꓿ ꓣꓳ ꓙꓰ ꓠ ꓗꓹ ꓟ ꓙ ꓖꓴ ꓕꓱ ꓟ ꓠꓽ ꓢ ꓪꓴꓸ ꓫꓵꓽ ꓙ ꓖꓴ ꓟꓽ ꓥ ꓟꓽ ꓘꓪ ꓪꓴꓸ ꓫꓵꓽ ꓙ ꓖꓴ꓿ ꓙ ꓖꓴ ꓟꓽ ꓕꓲ ꓡꓱꓸ ꓕꓲ ꓠꓶꓸ ꓔ ꓙꓳ꓿ ꓙ ꓖꓴˍ ꓟꓲ ꓣꓳ꓾ ꓫꓸˍ ꓟꓲ ꓫꓸ꓿ ꓪꓴꓸ ꓡꓰ ꓔ ꓟ ꓑꓶꓸ ꓓꓴ ꓙ ꓖꓴˍ ꓟꓲ ꓫꓸ ꓠꓬꓲ ꓧꓪ ꓟꓶ ꓢꓴˍ ꓟꓲ ꓟꓽ ꓙꓳ ꓙꓳ꓿ ꓶꓼ ꓓꓳ ꓫꓱꓹ ꓓꓳ ꓔꓯ ꓘꓳ ꓣꓴˍ ꓟ ꓢꓯꓼ ꓟꓬ ꓘꓳ ꓣꓴ ꓟꓶ ꓡꓰ ꓢꓴ꓾ ꓶꓼ ꓓꓳ ꓫꓱꓹ ꓓꓳ ꓔꓯ ꓑ ꓙꓽ ꓟꓶ ꓡꓰ ꓢꓴ ꓫꓱꓽ ꓠꓹ ꓟ ꓙ ꓖꓴ ꓠꓬ ꓣꓳ ꓣꓳ ꓤ ꓫꓸ ꓫꓸ ꓤ ꓕꓱ ꓡꓱ ꓫꓱꓽ ꓖꓰ ꓠ ꓔ ꓪ꓿ ꓳꓸ ꓟ ꓠꓬ ꓘꓪꓽˍ ꓟ ꓐꓯˍ ꓟ ꓠꓬ ꓬꓰ-ꓢꓴ ꓡꓰ ꓔꓯꓹ ꓖꓶ ꓡ ꓟ ꓠꓬ ꓥꓳ ꓡꓰ ꓘꓪꓽˍ ꓟ ꓔꓯꓹ ꓖꓶ ꓡ ꓐꓷ ꓐꓰ ꓙꓽ ꓜꓲꓼ ꓪ ꓡꓳ꓿ ꓖꓳ ꓡꓱ ꓠꓬꓲ ꓣꓳ ꓠꓬ ꓟꓲ ꓠꓯ ꓗꓪ ꓢꓷꓸ ꓔꓯ ꓕꓯ ꓬꓲ-ꓩꓴ-ꓢꓳ 4 ꓕꓱ 29 ꓝꓲ ꓗꓪ ꓐꓯ ꓕꓯ ꓠꓴ ꓪꓽ ꓟꓷꓽ ꓠꓷꓹ ꓗꓪ ꓐꓰ ꓟꓽ ꓫꓵꓻˍ ꓟ ꓥꓳ ꓕꓽ ꓓꓳ ꓡ ꓝꓲ ꓑ ꓙꓽ ꓢꓴ ꓐꓱ ꓶ ꓣꓱꓽ ꓛꓰ ꓙꓳˍ ꓟ ꓐꓰ ꓪꓴꓽ ꓡ ꓟꓴ ꓡ ꓟ ꓬꓲ ꓥꓪꓽ ꓓꓰꓽ ꓓꓳ ꓡ ꓝꓲ ꓐꓯˍ꓿ ꓳꓸ ꓟ ꓖꓶ ꓠꓲ ꓢ ꓪꓴꓸ ꓫꓬꓼ ꓟ ꓥ ꓟ ꓮ ꓪꓴꓸ ꓡꓰ ꓮꓽ ꓘꓶꓹ ꓮꓽ ꓙꓵ ꓔꓲ ꓫꓱꓽ ꓫꓸ ꓔꓳ ꓫꓵꓽ ꓥ ꓪ꓿ ꓖꓳ ꓡꓱ ꓥ ꓟ ꓑꓶꓸ ꓓꓴ ꓘꓪꓽˍ ꓟ ꓐꓰ ꓛꓵꓺˍ ꓟ ꓢꓳ-ꓡꓳ-ꓟꓳ ꓟꓴꓽ ꓖꓪ ꓗꓪ ꓡꓳꓸ ꓠꓬꓹ ꓕꓯ ꓥ ꓟꓲ ꓖꓳ ꓡꓱ ꓡꓳꓸ ꓟꓴ ꓓ꓿ ꓢꓳ-ꓡꓳ-ꓟꓳ ꓟꓴꓽ ꓖꓪ 2 ꓕꓱ ꓗ ꓡꓰ ꓗ ꓙꓲ ꓗꓪ ꓕꓱ ꓡꓱ ꓐꓳ ꓔ 2 ꓕꓱ 1 ꓝꓲꓸ ꓗꓪ ꓥꓪ ꓠꓬ ꓫꓱ-ꓣꓷ-ꓓꓲ ꓟꓵꓽ ꓗꓪ ꓟ ꓟꓯꓹ ꓪꓰˍ ꓐꓰ ꓡꓳ ꓘꓴꓽ ꓗꓪ ꓟ ꓬꓲ-ꓫꓲ-ꓐꓲ ꓥ ꓡꓳ꓿ ꓠꓬꓲꓽ ꓟ ꓐꓳ ꓔ ꓪꓽ ꓓꓲ ꓟꓵꓽ ꓗꓪ ꓟ ꓟꓯꓹ ꓪꓰ ꓪꓴꓸ ꓔ ꓢꓲ ꓡꓳ ꓘꓴꓽ ꓗꓪ ꓟ ꓬꓲ-ꓫꓲ-ꓐꓲ ꓕꓱ ꓡꓱ ꓠꓬꓲꓽ ꓟ ꓕꓱ ꓗꓪ ꓟꓲ ꓕꓱ ꓡꓱ ꓙꓳˍ ꓐꓷ꓿ ꓳꓸ ꓟ ꓔꓯ ꓐꓯ ꓕꓽ ꓠꓽ ꓠꓲ ꓪꓽ ꓓꓲ ꓗꓪ ꓟ ꓠꓽ ꓠꓲ ꓢ ꓢ ꓞꓲꓼ ꓪ ꓓꓻ ꓞꓷꓹ ꓪ ꓓꓻ ꓠꓲꓹ ꓫꓵ ꓠꓬ ꓧꓼ ꓪ ꓓꓻ ꓚꓬꓴ ꓡꓳ ꓘꓴꓽ ꓗꓪ ꓟ ꓬꓲ-ꓫꓲ-ꓐꓲ ꓕꓱ ꓟ ꓠꓽ ꓮ ꓡꓲ ꓥ ꓟꓲ ꓪꓴꓸ ꓗꓪ ꓠꓽ ꓮꓽ ꓘꓶꓸ ꓟꓽ ꓢꓯꓼ ꓕꓵꓼ ꓓꓽ ꓪꓴꓸ ꓗꓪ ꓛꓲ ꓟꓽ ꓓ꓿ ꓳꓸ ꓟ ꓥ ꓟꓲ ꓪꓴ-ꓢ ꓐꓯ ꓘꓶ ꓔꓯ ꓔꓲ ꓖꓴ ꓔꓬ ꓢꓲ ꓠꓽ ꓥ ꓟꓷꓽ ꓠꓷꓹ ꓗꓪ ꓠꓬ ꓛꓵꓺ ꓡꓳ꓾ ꓦꓲ ꓟ ꓗꓪ ꓠꓬ ꓘꓪꓽ ꓡꓳ ꓐꓯ ꓓꓴ ꓟ ꓔꓲ ꓜꓯꓼ ꓣꓳ ꓫꓵꓽ ꓥ ꓪ꓿ ꓠꓬꓲꓸ ꓟꓲ ꓣꓳ ꓪꓴ-ꓢ ꓤ ꓠꓱ ꓐꓴ ꓠꓬ ꓶꓼ ꓓꓳ ꓫꓱꓹ ꓓꓳ ꓘꓳ ꓣꓴ ꓟꓶ ꓢꓲ ꓢꓯꓼ ꓟꓬ ꓝꓸ ꓟꓶ ꓢꓴ ꓒꓬꓱꓼ ꓡ ꓕꓯ ꓘꓪꓽ ꓟ ꓡꓰ ꓜꓽ ꓠ ꓡꓳ꓾ ꓛꓵꓺ ꓟ ꓡꓰ ꓜꓽ ꓠ ꓡꓳ꓿ ꓠꓯ ꓞꓲꓽ ꓟ ꓤ ꓠꓱ ꓐꓴ ꓠꓯ ꓞꓲꓽ ꓜꓽ ꓞꓲ ꓡ ꓕꓯ ꓬꓲ ꓓꓯꓽ ꓢ ꓠꓲ ꓛꓵꓺ ꓡꓰ ꓟ ꓔꓵꓸ ꓦ ꓢꓲ ꓠꓲ ꓬꓲ ꓘꓪ ꓠꓯ ꓠꓲ ꓐꓵꓽ ꓟꓶ ꓛꓸ ꓟꓶ ꓛꓸ ꓞꓲ ꓠꓵ ꓓꓴ ꓟ ꓬꓲ ꓘꓪ ꓗꓷ ꓦ ꓤ ꓠꓱ ꓠꓽ ꓕꓲ ꓟꓵ ꓗꓹ ꓕꓲ ꓟꓵ ꓗꓹ ꓕꓽ ꓦ ꓑ ꓬꓲ ꓓꓯꓽ ꓢ ꓟ ꓛꓵꓺ ꓟ ꓡꓶꓽ ꓖꓴ ꓕꓽ ꓙꓳ ꓟ ꓟꓶ ꓟꓶ ꓒꓲꓼ ꓡ ꓓꓴ ꓟ ꓒꓲꓼ ꓡ ꓡꓲꓽ ꓓ ꓓꓴ ꓟ ꓙꓳ ꓕꓽ ꓠꓽ ꓒꓰꓽ ꓐꓯ ꓢꓲ ꓔꓲ ꓩꓴ ꓟ ꓡꓰ ꓐꓰ ꓗ ꓡ ꓗꓴ ꓥ꓿ ꓣꓳ ꓥ ꓟꓲ ꓶꓼ ꓓꓳ ꓫꓱꓹ ꓓꓳ ꓠꓽ ꓙꓲˍ ꓟ ꓓꓰꓽ ꓥꓳ꓾ ꓙꓲˍ ꓟ ꓓꓰꓽ ꓘꓳ ꓣꓴ ꓠ ꓔ ꓥ꓿ ꓬꓰ-ꓢꓴ ꓠꓴ ꓠꓽ ꓗꓹ ꓛꓲˍ ꓟ ꓓꓳꓽ ꓓꓰꓽ ꓔꓯꓹ ꓡ ꓥ ꓠꓴ ꓕꓽ ꓐꓯ꓿ ꓪꓴꓸ ꓗꓪ ꓓꓵꓽ ꓕꓽ ꓗꓹ ꓛꓲˍ ꓟ ꓓꓳꓽ ꓔꓯ ꓘꓳ ꓣꓴ ꓟꓶ ꓕꓽ ꓪꓴꓸ ꓟ ꓓꓰꓽ ꓡꓶꓽ ꓢꓲ ꓕꓽ ꓔꓲ ꓩꓴ꓿ ꓬꓲ ꓘꓪ ꓘꓹ ꓓꓴ ꓟ ꓟꓲ ꓜꓽ ꓠ ꓔ꓿ ꓣꓳ ꓬꓰ ꓠ ꓗꓹ ꓟ꓾ ꓣꓳ ꓛꓳ ꓠ ꓗꓹ ꓟ꓾ ꓣꓳ ꓢꓯꓼ ꓕꓵꓼ ꓠ ꓗꓹ ꓟ꓾ ꓣꓳ ꓕꓲ ꓒꓳꓹ ꓗꓪ ꓟꓯꓻ ꓠ ꓗꓹ ꓟ꓾ ꓬꓰ-ꓢꓴ ꓛꓲ ꓓꓴ ꓚ ꓐꓯˍ ꓟ ꓕꓱ ꓟ ꓠꓽ ꓬꓰ-ꓢꓴ ꓛꓳꓽ ꓒꓯꓹ 12 ꓣꓳ ꓠꓬ ꓬꓰ-ꓢꓴ ꓗꓸ ꓠꓯꓸ ꓛꓲ ꓡꓯꓼ ꓖꓼ ꓢꓳ ꓢꓴ ꓐꓯ ꓓꓻ ꓫꓵꓽ ꓥ ꓪ꓿ ꓛꓲ ꓡꓯꓼ ꓢꓳˍ ꓐꓯˍ ꓟ ꓠꓬ ꓟꓽ ꓢꓷꓸ ꓢꓴ ꓠꓬ ꓟꓽ ꓢꓷꓸ꓿ ꓛꓲ ꓡꓯꓼ ꓢꓳ ꓕꓽ ꓠꓽ ꓛꓲ ꓡꓯꓼ ꓟꓸ ꓒ ꓟ ꓮ ꓡꓲ ꓗꓪ ꓖꓽ ꓛꓲˍ ꓠꓬ ꓣꓳ ꓖꓳ ꓗꓪ ꓖꓽ ꓠ ꓡꓳ꓿ ꓬꓲ ꓮ ꓡꓲ ꓡꓵˍ ꓠꓬ ꓣꓳ ꓖꓶ ꓡꓵ ꓠ ꓡꓳ꓿ ꓬꓲ ꓠꓯꓼ ꓠꓯꓼ ꓔꓴˍ ꓠꓬ ꓣꓳ ꓖꓶ ꓔꓴ ꓠ ꓡꓳ꓿ ꓬꓲ ꓮ ꓟꓬ ꓠ ꓕꓲ ꓔꓶꓽ ꓔ ꓠꓬ ꓣꓳ ꓖꓶˍ ꓟꓲ ꓳꓸ ꓠꓬ ꓙꓵꓹ ꓔꓶꓽ ꓠ ꓡꓳ꓿ ꓟꓸ ꓒ ꓮ ꓡꓲ ꓬꓰ ꓠꓬ ꓖꓳ ꓡꓱ ꓔꓲ ꓪꓴꓸ ꓡꓰ ꓢꓳ ꓖꓰ ꓡ ꓕꓽ ꓦ ꓐ ꓛꓳꓽ ꓟ ꓛꓲ ꓢꓴ ꓪꓽ ꓧꓳ ꓕꓽ ꓟꓶꓽ ꓢ ꓬꓲ ꓟꓯꓼ ꓟꓶꓽ ꓢ ꓕꓳ ꓟ ꓕꓽ ꓕꓽ ꓔꓲ ꓐꓶꓽ ꓘꓴ ꓡ ꓓꓴ ꓟ ꓪꓴꓸ ꓗꓪ ꓚꓳ ꓔꓲ ꓐꓶꓽ ꓘꓴ ꓡ ꓥꓳ꓿ ꓶꓻ ꓖꓶ ꓬꓲ ꓧꓶꓽ ꓔꓲ ꓐꓶꓽ ꓘꓴ ꓡ ꓥꓳ꓿ ꓟꓽ ꓢꓳ ꓢꓳ ꓠꓽ ꓔꓲ ꓐꓶꓽ ꓟꓽ ꓐ ꓡ꓿ ꓖꓳ ꓟ ꓡꓰ ꓐꓰ ꓠꓬꓲꓸ ꓟꓲ ꓬꓰ-ꓢꓴ ꓛꓳꓽ ꓒꓯꓹ ꓐꓯˍ ꓟ ꓠꓬ ꓡꓲ ꓢꓴ ꓥꓳꓽ ꓗꓪ ꓠꓬ ꓡꓶꓸ ꓟꓽ ꓬꓯꓼ꓿ ꓛꓳꓽ ꓒꓯꓹ ꓠꓽ ꓮꓽ ꓙꓵ ꓢꓲ ꓔꓯ ꓛꓳꓽ ꓒꓯꓹ ꓓꓰꓽ ꓥꓳ꓿ ꓖꓳ ꓡꓱ ꓥ ꓟꓲ ꓬꓰ-ꓢꓴ ꓗꓸ ꓠꓯꓸ ꓖꓼ ꓢꓳ ꓢꓴ ꓠꓯ ꓬꓰ-ꓢꓴ ꓛꓲ ꓡꓯꓼ ꓟ ꓡꓰ ꓓꓻ ꓡꓰ ꓔꓯ ꓛꓱꓽ ꓡꓱˍ ꓠꓬ ꓖꓳ ꓡꓱ ꓖꓼ ꓢꓳ ꓠꓹ ꓟ ꓐꓱ ꓬꓰ-ꓢꓴ ꓠꓲ ꓠꓬꓲꓸ ꓟꓲ ꓠꓴˍ ꓐꓰ ꓥꓪ ꓔꓯˍ ꓟꓲ ꓪꓴꓸ ꓔꓬ ꓡꓳ꓿ ꓠꓴ ꓪꓽ ꓠꓬ ꓥꓪ ꓗꓸ ꓠꓯꓸ ꓖꓼ ꓢꓳ ꓡꓯ꓿ ꓪꓴꓸ ꓡꓰ ꓥ ꓟꓲ ꓡꓯꓼ ꓐꓳ ꓔꓶꓸ ꓓꓴ ꓟ ꓕꓲ ꓗꓸ ꓑꓱꓸ ꓢꓲ ꓠꓲ ꓖꓼ ꓡꓯꓹ ꓟ ꓥ ꓐꓰ ꓟꓸ ꓔ ꓟ ꓠꓬ ꓘꓪꓽˍ ꓟ ꓥ ꓡꓳ꓿ ꓖꓳ ꓡꓱ ꓠꓬꓲ ꓬꓲ ꓜꓱꓽ ꓬꓲ ꓜꓱꓽ ꓕꓱ ꓡꓱ ꓡꓽꓳ ꓫꓵꓽ ꓥ ꓐꓷ ꓐꓯ ꓠꓴ ꓟ ꓘꓪꓽˍ ꓟ ꓐꓰ ꓛꓵꓸˍ ꓟ ꓮꓸ ꓙꓳ ꓜꓰꓼ ꓠꓬꓲꓽ ꓕꓷꓹ ꓟ ꓠꓬ ꓕꓲ ꓔ ꓔ ꓪꓴꓻ ꓕꓽ ꓢꓲ ꓠꓲ ꓜꓽ ꓙꓵꓽˍ꓿ ꓕꓲ ꓔ ꓔ ꓥꓳ ꓐꓯ ꓮ ꓡꓲ ꓡꓰ ꓒꓲꓹ ꓟꓽ ꓠ꓾ ꓮꓸ ꓙꓳ ꓕꓲ ꓗꓸ ꓟ ꓒꓲꓹ ꓟꓽ ꓠ꓾ ꓗꓰꓸ ꓗꓰꓸ ꓟꓽ ꓥ ꓠꓬ ꓒꓲꓹ ꓟꓽ ꓠ꓿ ꓬꓲ ꓪꓴꓸ ꓕꓽ ꓠꓬ ꓬꓳ-ꓦ ꓕꓳ ꓶ 3 ꓕꓱ 19 ꓝꓲꓸ ꓮꓽ ꓟ ꓥ ꓟꓲ ꓬꓲ ꓔꓯ ꓙꓵꓻ ꓙꓵꓻ ꓠꓲꓹ ꓕꓲ ꓟ ꓳꓸ ꓟ ꓕꓲ ꓕꓷꓹ ꓥ ꓪ꓿ ꓖꓳ ꓡꓱ ꓥ ꓟꓲ ꓬ-ꓗꓴ ꓕꓳ ꓶ 2 ꓕꓱ 19 ꓝꓲꓸ ꓗꓪ ꓐꓯ ꓠꓬ ꓞꓳ ꓙꓲꓽꓳ ꓠꓲꓽˍ ꓟꓲ ꓙꓵꓻ ꓢꓲ ꓛꓱꓽ ꓛꓱꓽ ꓡꓰˍ ꓡꓳ꓿ ꓙꓵꓻ ꓠꓲꓹ ꓐꓰ ꓟꓲꓽ ꓟ ꓠꓽ ꓠꓲ ꓝꓸ ꓞꓹ ꓠ ꓗꓹ ꓥ ꓙꓳ꓿ ꓠꓴ ꓙꓵꓻ ꓢꓲ ꓘꓳ ꓣꓴ ꓗꓸ ꓠꓬ ꓬꓰ ꓓꓳ ꓡ ꓟ ꓡꓯꓼ ꓕꓲ ꓟꓲꓽ ꓟ ꓝꓸ ꓠ ꓔ ꓥ ꓐꓯ ꓤ꓿ ꓙꓵꓻ ꓠꓲꓹ ꓕꓲ ꓕꓷꓹ ꓬꓰ ꓓꓳ ꓡ ꓟ ꓕꓲ ꓕꓷꓹ ꓟ ꓕꓲ ꓔ ꓔ ꓪꓴꓻ ꓕꓽ ꓠꓬ ꓮꓸ ꓙꓳ ꓜꓰꓼ ꓕꓲ ꓟ ꓒꓬꓱꓼ ꓡ ꓢꓲ ꓠꓲ ꓜꓽ ꓐꓳ ꓓꓳ ꓐꓳ ꓡ ꓟ ꓡꓰ ꓐꓰ ꓠꓬꓲꓸ ꓟꓲ ꓣꓳ ꓦ ꓡꓱ ꓢꓴ ꓐꓴ ꓥ ꓟꓲ ꓙꓵꓻ ꓠꓲꓹ ꓕꓲ ꓛꓱꓼ ꓕꓲ ꓔꓬ ꓢꓲ ꓥ ꓠꓴꓽ ꓠꓽ ꓙꓵꓻ ꓗꓷ ꓠꓬ ꓓꓻ ꓡꓯꓼ ꓐꓯˍ ꓟ ꓪꓴꓸ ꓕꓲ ꓛꓱꓽ ꓗꓪ ꓠꓽ ꓓꓴ ꓟꓽ ꓥ꓿ ꓮꓸ ꓙꓳ ꓜꓰꓼ ꓟ ꓝꓮꓲ ꓕꓲ ꓟ ꓙꓳˍ ꓢꓲ ꓥ꓾ ꓘꓪꓽˍ ꓟ ꓥ ꓟꓲ ꓙꓳˍ ꓢꓲ꓾ ꓛꓵꓸˍ ꓟ ꓥ ꓟꓲ ꓙꓳˍ ꓢꓲ꓾ ꓠꓬꓲꓽ ꓟ ꓕꓲ ꓔ ꓬꓰ ꓠ ꓔ ꓥꓳ ꓐꓯ ꓓꓴ ꓟ ꓙꓵꓻ ꓠꓲꓹ ꓐꓰ ꓬꓰˍ ꓟ ꓟꓲ ꓝꓸ ꓞꓹ ꓠ ꓗꓹ꓿ ꓝꓮꓲ ꓠꓬ ꓬꓰ-ꓢꓴ ꓔꓯ ꓝꓸ ꓡꓰ ꓕꓯ ꓬꓳ-ꓦ ꓕꓳ ꓶ 15 ꓕꓱ 3 ꓝꓲꓸ ꓗꓪ ꓬꓰ-ꓢꓴ ꓔꓯ ꓙꓵꓻ ꓠꓲꓹ ꓗꓪ ꓚꓳꓸ ꓝꓸ ꓡꓰꓳ꓿ ꓬꓲ ꓛꓬꓽ ꓖꓶ ꓠꓵꓽ ꓡꓺꓳ꓿ ꓬꓲ ꓜꓲꓽ ꓖꓶ ꓢꓯꓸ ꓡꓺꓳ꓿ ꓪꓴꓸ ꓡꓰ ꓥ ꓟꓲ ꓬꓲ ꓢꓶꓽ ꓓꓱꓼ ꓠ ꓔ ꓢ ꓙꓳ ꓕꓱ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓓꓶ ꓩꓴ ꓙꓳ꓿ ꓳ ꓐꓯˍ ꓟ ꓠꓬ ꓙꓵꓻ ꓠꓲꓹ ꓗꓪ ꓐꓰ ꓢꓯꓼ ꓟꓬ ꓠꓽ ꓝꓸ ꓟꓶˍ ꓥ ꓟꓲ ꓮ ꓟꓶ ꓮ ꓟꓶ ꓕꓲ ꓕꓶꓻ ꓟ ꓙꓳˍ ꓢꓲꓽ ꓥ꓿ ꓬꓲ ꓢꓶꓽ ꓓꓱꓼˍ ꓟ ꓬꓲ ꓢꓶꓽ ꓓꓱꓼ ꓐꓯˍ ꓟ ꓠꓬ ꓠꓲꓹ ꓟ ꓩꓴ ꓢꓴ ꓠꓲꓹ ꓟ ꓠꓴꓽ ꓳꓸ ꓟ ꓠꓬ ꓬꓲ ꓢꓶꓽ ꓕꓲ ꓢꓶꓽ ꓥꓳ ꓥ꓿ ꓖꓼ ꓖꓶ ꓠꓲꓹ ꓟ ꓙꓳ ꓢꓴ ꓖꓼ ꓖꓶ ꓡ꓾ ꓗꓶꓸ ꓢꓴ ꓠꓬ ꓔꓱꓹ ꓡ꓾ ꓫꓱꓸ ꓤ ꓠꓲꓹ ꓟ ꓙꓳ ꓢꓴ ꓠꓬ ꓫꓱꓸ ꓤ ꓠꓲꓹ ꓙꓳ ꓡ ꓕꓽ ꓳꓸ ꓟ ꓬꓲ ꓢꓶꓽ ꓓꓱꓼ ꓡ ꓓꓴ ꓟ ꓥꓳ ꓡꓰ ꓥ꓿ ꓦ ꓗꓪ ꓟ ꓬꓲ ꓢꓶꓽ ꓣꓳ ꓪꓴ-ꓢ ꓤ ꓠꓱ ꓐꓴ ꓠꓬ ꓪꓴꓸ ꓡꓰ ꓬꓰ-ꓢꓴ ꓔꓯ ꓝꓸ ꓡꓰ ꓗꓸ ꓠꓯꓸ ꓕꓱ ꓡꓱ ꓢꓲꓽ ꓫꓬ ꓕꓳ ꓗꓪ ꓙꓳˍ ꓟ ꓡꓰ ꓐꓰ ꓬꓲ ꓢꓶꓽ ꓓꓱꓼ ꓙꓰˍ ꓟ ꓠꓬ ꓮꓸ ꓙꓳ ꓜꓰꓼˍ ꓡꓰ ꓐꓰ ꓥ ꓢꓲ ꓙꓲˍ ꓟꓲ ꓙꓲ ꓬꓰ ꓓꓳ ꓡ ꓟ ꓟꓲ ꓙꓳ ꓝꓲ꓿ ꓖꓳ ꓡꓱ ꓠꓬꓲ ꓣꓳ ꓚꓱꓹ ꓢꓲ ꓒꓽ ꓬꓰ-ꓢꓴ ꓙꓲ-ꓢꓴ ꓐꓱ-ꓡꓱ-ꓦꓱ ꓗꓪ ꓦꓵꓻ ꓡ ꓟ ꓬꓲ ꓠꓲ ꓔꓯꓹ ꓖꓶ ꓡ ꓟ ꓢꓯꓼ ꓟꓬ ꓐꓯ ꓘꓶ ꓕꓱ ꓟ ꓠꓽ ꓠꓲ ꓠꓬꓲꓽ ꓟ ꓔꓯꓹ ꓖꓶ ꓡ ꓐꓷ꓿ ꓮꓸ ꓓꓲꓽ ꓛꓲˍ ꓟ ꓚꓱꓹˍ ꓟ ꓓꓳꓽ ꓣꓱꓽ ꓛꓰ ꓗꓪ ꓐꓰ ꓚꓱꓹ ꓟꓶˍ ꓟ ꓓꓳꓽ ꓔꓯꓹ ꓖꓶ ꓡꓳ꓿ ꓳꓸ ꓟ ꓑ ꓕꓬ ꓕꓲ ꓫꓵꓽ ꓔꓯꓹ ꓖꓶ ꓡ ꓟ ꓠꓬ ꓘꓪꓽˍ ꓟ ꓕꓲ ꓫꓵꓽ ꓔꓯꓹ ꓖꓶ ꓡ꓿ ꓘꓪꓽˍ ꓟ ꓠꓬ ꓣꓳ ꓥ ꓟꓲ ꓧꓪꓽ ꓖꓳ ꓓꓱ ꓕꓲ ꓛꓱꓽ ꓗꓪ ꓜꓽ ꓟꓴ ꓛꓲ ꓠꓲꓽ ꓡꓶꓸ ꓛꓲ ꓡꓯꓼ ꓐꓳ ꓔꓶꓸ ꓓꓴ ꓗꓪ ꓕꓯꓼ ꓔꓶꓸ ꓛꓲ ꓝꓲ ꓓꓴ ꓒꓳ-ꓡꓳ ꓡꓰ ꓐꓯˍ ꓟ ꓡꓰ ꓐꓰ ꓖ-ꓡ-ꓕꓲ-ꓬ ꓕꓳ ꓶ 2 ꓕꓱ 20 ꓝꓲ ꓗꓪ ꓥꓪ ꓐꓯˍ ꓟ ꓕꓱ ꓟ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓪ ꓕꓲ ꓠꓬꓲ ꓡꓰ ꓕꓲ ꓠꓬꓲ ꓕꓯꓼ ꓔꓬ ꓡꓳ꓿ ꓮ ꓟꓶ ꓢꓯꓸ ꓔꓬ ꓟ ꓠꓽ ꓥꓪ ꓟꓽ ꓥ꓾ ꓬꓰ-ꓢꓴ ꓡꓰ ꓢꓯꓸ ꓔꓬ ꓡꓳ ꓐꓯˍ ꓟ ꓡꓰ ꓐꓰ ꓣꓳ ꓫꓱꓹ ꓙꓵꓽ ꓠꓬ ꓠꓽ ꓩꓴ ꓬꓰ-ꓢꓴ ꓫꓱꓹ ꓟ ꓘꓳ ꓣꓴ ꓪꓴꓸ ꓡꓰ ꓬꓰ ꓠꓹ ꓟ ꓐꓱ ꓬꓰ-ꓢꓴ ꓠꓬ ꓕꓱ ꓡꓱ ꓠꓬꓲꓽ ꓟ ꓔꓯꓹ ꓖꓶ ꓡ ꓐꓷ꓿ ꓚꓱꓹ ꓟ ꓓꓳꓽ ꓠꓬꓲꓸ ꓬꓯꓼ ꓢꓴ ꓔꓯ ꓩꓴ ꓗꓷ ꓟ ꓓꓳꓽ ꓢꓯꓼ ꓟꓬ ꓝꓸ ꓟ ꓔꓯꓹ ꓖꓶ ꓡꓺꓳ꓿ ꓖꓳ ꓟ ꓗꓸ ꓠꓯꓸ ꓬꓲ ꓛꓲ ꓓꓴ ꓗꓪ ꓖꓼ ꓠꓹ ꓟ ꓬꓲ ꓕꓲ ꓖ ꓠꓬ ꓣꓳ ꓕꓲ ꓖ꓾ ꓬꓲ ꓕꓲ ꓕꓳꓼ ꓠꓬ ꓣꓳ ꓕꓲ ꓕꓳꓼ ꓕꓳꓼ ꓠꓹ ꓟ ꓐꓱ ꓣꓳ ꓔꓯ ꓮꓸ ꓙꓳ ꓜꓰꓼ ꓙ ꓡꓰ ꓐꓰ ꓙꓲˍ ꓟꓲ ꓙꓲ ꓬꓲꓻ ꓓꓳ ꓡ ꓟ ꓡꓯꓼ ꓕꓲ ꓟꓬꓽ ꓟꓲ ꓙꓳ ꓝꓲ ꓐꓯ ꓢꓲ ꓠꓲ ꓠꓬꓲꓸ ꓟꓲ ꓟꓶ ꓘꓶꓽ ꓗꓪ ꓬꓰ-ꓢꓴ ꓦꓵꓻ ꓡ ꓟ ꓧꓪꓽ ꓖꓳ ꓓꓱ ꓒꓬꓱꓼ ꓡ ꓟ ꓠꓬ ꓟꓲ ꓠꓯ ꓞꓳ ꓤ ꓐꓴ ꓔꓯ ꓕꓱ ꓡꓱ ꓦ ꓡꓱ ꓢꓴ ꓐꓴ ꓬꓲ ꓔꓯ ꓘꓳ ꓣꓴ ꓢꓴ ꓐꓴ ꓔꓯ ꓠꓬꓲꓽ ꓘꓶꓽ ꓔꓯꓹ ꓖꓶ ꓡ ꓐꓷ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓕꓱ ꓗꓪ ꓠꓹ ꓥꓳ꓿ ꓪꓽ ꓘꓴˍ ꓠꓲ ꓐꓹ ꓐ ꓪꓴ-ꓢ ꓳ꓾ ꓠꓴ ꓟꓲ ꓠꓯ ꓓꓰ ꓗꓪ ꓧꓪꓽ ꓖꓳ ꓓꓱ ꓒꓬꓱꓼ ꓡ ꓟ ꓦꓵꓻ ꓡ ꓟ ꓕꓱ ꓟ ꓠꓽ ꓥꓪ ꓠꓴꓽ ꓐꓱ ꓶ ꓢꓯꓼ ꓟꓬ ꓔꓯꓹ ꓖꓶ ꓡꓳ ꓫ ꓐꓷ꓿ ꓢꓯꓼ ꓟꓬ ꓕꓱ ꓟ ꓠꓯꓸꓼ ꓗꓪ ꓮꓸ ꓙꓳ ꓜꓰꓼ ꓜꓽ ꓡꓰ ꓐꓰ ꓠꓲ ꓠꓬꓲꓽ ꓘꓶꓽ ꓕꓱ ꓞꓹ ꓟ ꓔꓯ ꓥꓪ ꓠꓴꓽ ꓢꓷꓸ ꓡꓰꓳ꓿ ꓟꓳꓸ ꓖꓶ ꓓꓴ ꓕꓳ ꓶ 10 ꓕꓱ 10 ꓝꓲꓸ ꓗꓪ ꓟꓷꓽ ꓠꓷꓹ ꓗꓪ ꓠꓬ ꓐꓬ ꓡꓰ ꓐꓰ ꓛꓲ ꓥ꓿ ꓖꓳ ꓡꓱ ꓖꓶ ꓦꓰꓼ ꓟ ꓗꓪ ꓜꓽ ꓗꓷ ꓕꓽ ꓠꓽ ꓘꓪꓽ ꓥ ꓐꓯˍ ꓟ ꓡꓰ ꓐꓰ ꓥꓪ ꓠꓴꓽ ꓪꓴ-ꓢ ꓤ ꓠꓱ ꓐꓴ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶ ꓢꓴ ꓒꓬꓱꓼ ꓡ ꓥ ꓟꓲ ꓬ-ꓗꓴ ꓡꓰ ꓐꓯ ꓖꓶ ꓡ ꓟ ꓐꓰ ꓕꓲ ꓡꓰ ꓙꓵꓻ ꓠꓲꓹ ꓐꓰ ꓡꓯꓼ ꓕꓲ ꓟꓲ ꓬꓰ ꓓꓳ ꓡ ꓟ ꓝꓸ ꓞꓹ ꓠ ꓗꓹ ꓟ ꓔꓯ ꓮ ꓕꓯ ꓟꓲ ꓧꓪꓸ ꓛꓲ ꓙꓽ ꓖꓶ ꓐ ꓡ ꓝꓲ꓿ ꓢꓲ ꓒꓽ ꓬꓰ-ꓢꓴ ꓠꓴ ꓥꓪ ꓠꓴꓽ ꓐꓱ ꓶ ꓟꓲ ꓠꓯ ꓓꓰ ꓗꓪ ꓡ ꓢꓲ ꓥꓪ ꓠꓴꓽ ꓔꓯ ꓢꓯꓼ ꓟꓬ ꓝꓸ ꓖꓶ ꓡ꓿ ꓥꓪ ꓠꓴꓽ ꓔꓯ ꓠꓴ ꓛꓲ ꓓꓴ ꓗꓪ ꓖꓼ ꓠꓹ ꓟ ꓠꓴ ꓡ ꓡꓰ ꓟꓯꓻ ꓠꓹ ꓟ ꓬꓲ ꓚꓱꓹ ꓕꓱ ꓡꓱ ꓔꓯꓹ ꓖꓶ ꓡ ꓠꓬꓲ ꓮꓽ ꓘꓶꓽ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿